ꓐꓯ ꓘꓶꓽ ꓠꓬꓲꓽ ꓘꓶꓽ ꓔꓯ ꓟꓳꓸ ꓓꓵꓽ ꓙꓽ ꓓꓴ ꓥ ꓪꓽ꓿ 1 ꓘꓳ-ꓡꓲ-ꓕꓴ 11 ꓕꓱ 23 ꓝꓲꓸ ꓗꓪ ꓐꓰ ꓕꓲ ꓕꓳ ꓤ ꓵ ꓠꓲ꓾ 1 ꓘꓳ-ꓡꓲ-ꓕꓴ 11 ꓕꓱ 23 ꓝꓲꓸ ꓮ ꓡꓲꓳ ꓐꓯ ꓠꓬ꓾ ꓥꓪ ꓡꓰ ꓠꓴ ꓪꓽ ꓔꓯ ꓡꓯꓼ ꓙꓱ ꓖꓶ ꓗꓷ ꓟ ꓠꓬ ꓢꓲ ꓒꓽ ꓗꓪ ꓐꓰ ꓟꓶˍ ꓟ ꓥ ꓡꓳ꓿ ꓕꓱ ꓟ ꓠꓬ ꓢꓲ ꓒꓽ ꓬꓰ-ꓢꓴ ꓔꓯ ꓪꓴꓽ ꓙꓽ ꓗꓷ ꓟ ꓖꓳ ꓕꓲ ꓦꓬꓼ ꓗꓪ ꓬꓲ ꓠꓬ ꓑ ꓑ ꓣꓴ ꓢꓲ ꓫꓸ ꓟꓳ ꓗꓷ ꓠꓬ ꓦꓶꓻ ꓢꓲ ꓕꓱ ꓟ ꓠꓽ ꓠꓴ ꓪꓽ ꓐꓱ ꓶ ꓖꓶ ꓗꓷ ꓟ ꓥꓪ ꓗꓴ ꓓꓵꓽ ꓥ ꓡꓳ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯˍ ꓡꓳ꓿ ꓜꓻ ꓤ ꓗꓷ ꓗꓸ ꓠꓯꓸˍ ꓟꓲ ꓖꓳ ꓟ ꓡꓰ ꓐꓰ ꓡꓴ ꓗꓶꓸ ꓣꓴ ꓢꓲ ꓡꓴ ꓗꓶꓸ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓫꓵꓼ ꓥ ꓡꓳ꓿ ꓠꓴ ꓪꓽ ꓮ ꓕꓯꓽ ꓓꓳꓻˍ ꓠꓬ ꓖꓳ ꓕꓯ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓰ ꓐꓯˍ ꓡꓳ꓿ ꓝꓮꓲ ꓕꓲ ꓝꓲꓸ ꓔꓯ ꓵ ꓢꓰꓽ ꓥꓳ꓿ ꓝꓮꓲ ꓕꓲ ꓝꓲꓸ ꓬꓳ-ꓦ ꓕꓳ ꓶ 6 ꓕꓱ 53 ꓚꓳ ꓑꓳꓸ ꓕꓲ ꓕꓳ ꓤ ꓵ ꓠꓲ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓥꓪ ꓕꓱ ꓕꓱ ꓠꓴ ꓪꓽ ꓔꓯ ꓐꓯ ꓖꓶˍ ꓠꓬꓲ꓾ ꓠꓴ ꓪꓽ ꓠꓬ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳꓻˍ ꓠꓬ ꓠꓴ ꓪꓽ ꓠꓯꓸꓼ ꓗꓪ ꓢꓯꓼ ꓟꓬ ꓟꓽ ꓓꓯꓹ꓿ ꓥꓪ ꓧꓪꓽ ꓜꓽ ꓢꓲ ꓥꓪ ꓫꓵꓽ ꓓꓳ ꓢꓴ ꓠꓬ ꓕꓲ ꓞꓲꓼ ꓕꓲ ꓑ ꓟ ꓢꓯꓼ ꓟꓬ ꓙꓳˍ ꓡꓳ꓿ ꓝꓮꓲ ꓡꓳꓹ ꓬꓰˍ ꓟ ꓦꓬꓼ ꓠꓬꓲ ꓗꓪ ꓥꓪ ꓬꓲ ꓔꓯ ꓢꓯꓸ ꓬꓲꓼ ꓡ ꓝꓲˍ ꓥꓳ꓿ ꓐꓯ ꓘꓶꓽ ꓕꓱ ꓠꓬꓲꓽ ꓘꓶꓽ ꓟ ꓠꓬ ꓬꓲ ꓟꓸ ꓟꓲꓽ ꓟ ꓕꓲ ꓫꓵꓽˍ ꓟꓽ ꓔ ꓮꓽ ꓟ ꓚꓱꓹˍ ꓟ ꓖꓲ ꓠꓬꓲ ꓫꓵꓽ ꓥ ꓪ ꓐꓯ ꓠꓴ ꓟ ꓕꓱ ꓡꓱ ꓙ ꓜꓲꓼ ꓠ ꓔ꓿ ꓬꓳ-ꓦ ꓕꓳ ꓶ ꓠꓯꓸꓼ ꓗꓪ ꓡꓳꓸ ꓠꓬꓲˍ ꓕꓯ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳꓻˍ ꓠꓬ ꓕꓲ ꓞꓲꓼ ꓕꓲ ꓑ ꓟ ꓢꓯꓼ ꓟꓬ ꓟꓽ ꓓꓯ ꓙꓳ꓿ ꓕꓱ ꓟ ꓠꓬ 1 ꓘꓳ-ꓡꓲ-ꓕꓴ ꓕꓳ ꓶ ꓗꓪ ꓥ ꓢꓲ ꓒꓽ ꓔꓯ ꓐꓰ ꓟꓶˍ ꓟ ꓥꓳ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯˍ꓿ ꓳ' ꓐꓯ ꓘꓶꓽ ꓠꓬꓲꓽ ꓘꓶꓽ ꓟ ꓔꓯ ꓟꓳꓸ ꓡꓳꓸ ꓠꓬ ꓕꓯ ꓕꓲ ꓗꓪ ꓢꓲ ꓒꓽ ꓡꓴ ꓗꓶꓸ ꓑ ꓑ ꓕꓱ ꓟ ꓜꓽ ꓓꓳꓻˍ ꓕꓯ ꓠꓬ ꓢꓲ ꓒꓽ ꓬꓰ-ꓢꓴ ꓣꓳ ꓐꓱ ꓶ ꓮ ꓡꓲ ꓫꓸ ꓙꓵ ꓗꓷ ꓟ ꓡꓯꓼ ꓐꓳ ꓔꓶꓸ ꓓꓴ ꓗꓪ ꓮ ꓡꓲ ꓥꓳ ꓗꓷ ꓟ ꓣꓳ ꓔꓯ ꓮ ꓡꓲ ꓛꓲ ꓠꓵ ꓠꓲꓹ ꓙꓳ ꓢꓲ ꓠꓲ ꓢꓯꓼ ꓟꓬ ꓬꓲ ꓛꓲ ꓢꓯꓼ ꓟꓬ ꓑ ꓗꓷ ꓟ ꓣꓳ ꓑꓶꓸ ꓓꓴ ꓬꓲ ꓮ ꓠꓬ ꓛꓲ ꓠꓻ ꓜꓲꓽ ꓗꓷ ꓟ ꓪꓴ-ꓢ ꓥ ꓟꓲ ꓠ ꓡꓰ ꓢ ꓙꓵꓹ ꓗꓳ ꓐꓳ ꓔꓯ ꓢꓲ ꓒꓳꓹ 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 ꓠꓬꓹ ꓬꓰˍ ꓟ ꓕꓱ ꓠꓬ ꓛꓲ ꓶꓻ ꓡꓲꓽ ꓓꓽ ꓟ ꓟꓯꓻ ꓔꓬ ꓟ ꓠꓬ ꓥꓪ ꓐꓱ ꓶ ꓥꓳ꓾ ꓥꓪ ꓔꓯ ꓠꓲꓹ ꓠꓵ ꓠꓬꓲ ꓥꓳ꓾ ꓥꓪ ꓔꓯ ꓪꓴ-ꓢ ꓦꓶꓻ ꓠꓲꓹ ꓬꓯꓼ ꓡ ꓠ ꓗꓹ ꓟ ꓙꓵꓽ ꓗꓪ ꓠꓬ ꓬꓰ-ꓢꓴ ꓡꓰ ꓟꓯꓻ ꓙ ꓗꓷ ꓠꓬꓲ ꓥꓳ ꓐꓯˍ ꓟ ꓪꓴꓸ ꓡꓰ ꓓꓵꓽ ꓙꓽ ꓢꓲ ꓜꓽ ꓓꓴ ꓥ ꓙꓳ꓿ ꓢꓯꓼ ꓟꓬ ꓟꓶ ꓠꓹ ꓟ ꓜꓽˍ ꓟ ꓟꓽ ꓥ꓿ ꓬꓰ-ꓢꓴ ꓔꓯ ꓫꓸ ꓟꓳ ꓠꓲꓹ ꓑꓶꓸ ꓓꓴ ꓓꓵꓽ ꓙꓽ ꓢꓲ ꓜꓽ ꓓꓴ ꓥ꓿ ꓖꓳ ꓡꓱ ꓥ ꓟꓲ ꓕꓲ ꓗꓪ ꓬꓳ-ꓦ ꓔꓳ ꓶ 6 ꓕꓱ ꓠꓯꓸꓼ ꓗꓪ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳꓻ ꓠꓬ ꓕꓲ ꓞꓲꓼ ꓕꓲ ꓑ ꓟ ꓢꓯꓼ ꓟꓬ ꓬꓲ ꓠꓯꓸꓼ ꓗꓪ ꓟꓽ ꓓꓯꓹ꓿ ꓡ ꓞꓳ ꓮ ꓐꓲ ꓬꓲ ꓧꓪꓽ ꓜꓽ ꓬꓲ ꓫꓵꓽ ꓓꓳꓻ ꓗꓷ ꓢꓴ ꓥ ꓕ ꓑꓳꓸ ꓠꓬ ꓫꓵꓻ ꓟꓲ ꓢꓯꓸ ꓬꓲꓼ ꓡ ꓢꓲ ꓠꓲ ꓢꓯꓸ ꓬꓲꓼ ꓡ ꓝꓲˍ ꓥꓳ ꓐꓯˍ ꓡꓳ꓿ ꓕꓱ ꓟ ꓫꓵꓽ ꓔꓯ ꓐꓯ ꓥ ꓐꓯ ꓕꓯ ꓠꓬ ꓬꓰ-ꓢꓴ ꓧꓪꓽ ꓬꓰ-ꓢꓴ ꓫꓵꓽ ꓐꓯˍ ꓟ ꓠꓬ ꓢꓲꓽ ꓫꓬ ꓕꓳ ꓶ ꓕꓲ ꓑꓶ ꓥ ꓔꓯ ꓐꓯ ꓥ꓿ ꓮꓸ ꓫꓵ ꓪꓴꓸ ꓠꓬꓲ ꓬꓳ-ꓦ ꓕꓳ ꓶ 1 ꓕꓱ 1 ꓝꓲꓸ ꓗꓪ ꓬꓲ ꓚꓰꓹ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ꓿ ꓖꓳ ꓡꓱ ꓥ ꓟꓲ ꓬꓳ-ꓦ ꓕꓳ ꓶ 1 ꓕꓱ 14 ꓝꓲꓸ ꓗꓪ ꓐꓯ ꓘꓶꓽ ꓠꓬ ꓧꓪꓽ ꓖꓳ ꓓꓱ ꓒꓬꓱꓼ ꓡꓳ꓿ ꓮ ꓠꓬꓲ ꓠꓬꓲ ꓪꓴ-ꓢ ꓐꓯ ꓘꓶꓽ ꓠꓬ ꓬꓰ-ꓢꓴ ꓥ꓿ ꓬꓰ-ꓢꓴ ꓠꓬ ꓪꓴ-ꓢ ꓐꓯ ꓘꓶꓽ ꓪꓴ-ꓢ ꓐꓯ ꓘꓶꓽ ꓠꓬ ꓬꓰ-ꓢꓴ ꓪꓴꓸ ꓡꓰ ꓔꓳꓸ ꓫꓵꓽ꓿ ꓐꓯ ꓘꓶꓽ ꓠꓬ ꓠꓱꓸ ꓟꓲ ꓠꓱ ꓟꓵꓽ ꓟꓽ ꓚꓰꓼ ꓟꓲ ꓟꓽ ꓚꓰꓼ ꓕꓯ ꓡꓰ ꓙꓳ ꓢꓲ ꓙꓳˍ ꓟ ꓥ ꓕ ꓑꓳꓸ ꓔꓯ ꓐꓯ ꓘꓶꓽ ꓠꓲ ꓚꓰꓼ ꓔ ꓥ꓿ ꓪꓴ-ꓢ ꓐꓯ ꓘꓶꓽ ꓠꓲ ꓚꓰꓼ ꓔ ꓥ꓿ ꓗꓸ ꓠꓯꓸ ꓪꓴ-ꓢ ꓐꓯ ꓘꓶꓽ ꓠꓬ ꓧꓪꓽ ꓖꓳ ꓓꓱ ꓒꓬꓱꓼ ꓡꓳ ꓙꓳ꓿ ꓐꓯ ꓘꓶꓽ ꓐꓯˍ ꓟ ꓠꓬ ꓟ-ꓕꓲ 7 ꓕꓱ 21 ꓝꓲꓸ ꓠꓯꓸꓼ ꓗꓪ ꓡꓳꓸ ꓠꓬ ꓕꓯ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵ ꓡꓰ ꓟꓴꓽ ꓗꓪ ꓗꓪ ꓟ ꓐꓹ ꓐ ꓠꓲꓹ ꓡꓶꓽ ꓛꓳ ꓢꓴˍ ꓡꓰ ꓓꓵ ꓡꓰˍ ꓥ ꓐꓯˍ꓿ ꓬꓰ-ꓢꓴ ꓡꓰ ꓡ ꓞꓳ ꓮ ꓐꓲ ꓬꓲ ꓫꓵꓽ ꓬꓲ ꓧꓪꓽ ꓜꓽ ꓓꓳ ꓐꓯˍ ꓟ ꓬꓳ-ꓦ ꓕꓳ ꓶ 6 ꓕꓱ ꓟ ꓠꓬ ꓪꓴ-ꓢ ꓐꓯ ꓘꓶꓽ ꓟ ꓠꓴ ꓘꓳ ꓣꓴ ꓟꓶ ꓡ ꓕꓽ ꓠꓴ ꓠꓯꓸꓼ ꓗꓪ ꓗꓶ ꓔ ꓢꓲ ꓠꓲ ꓒꓵꓽ ꓛꓳ ꓬꓰ ꓙꓰ꓿ ꓮꓽ ꓢꓳ ꓟꓸ ꓒ ꓠꓲ ꓥ ꓟꓲ ꓮꓽ ꓘꓶꓸ ꓗꓹ ꓛꓲ ꓠꓽ ꓕꓱ ꓡꓱ ꓮꓽ ꓟꓬꓹ ꓫꓵꓽ ꓗꓪ ꓕꓱ ꓡꓱ ꓟꓸ ꓖꓶ ꓡ꓿ ꓢꓯꓼ ꓟꓬ ꓡꓰ ꓔ ꓢꓯꓼ ꓟꓬ ꓝꓸ ꓟꓶ ꓢꓴ ꓠꓬ ꓡꓰ ꓬꓰ ꓠ ꓗꓹ ꓐꓯˍ ꓟ ꓬꓲ ꓫꓵꓹ ꓙꓲꓽ ꓣꓳ ꓔꓯ ꓐꓯ ꓖꓶ ꓡ ꓟ ꓡꓰ ꓐꓰ ꓘꓳ ꓣꓴ ꓠꓬꓹ ꓕꓲ ꓖꓼ ꓟꓽ ꓥ꓾ ꓘꓳ ꓣꓴ ꓦ ꓕꓲ ꓖꓼ ꓟꓲ ꓟꓽ ꓥ꓿ ꓡꓳꓽ ꓟꓲꓽ ꓟꓵꓽ ꓗꓪ ꓔꓬ ꓕꓯ ꓛꓱ ꓧꓶꓽ ꓮꓽ ꓘꓶꓸ ꓛꓱ ꓠꓻ ꓫꓵꓽ ꓮꓽ ꓘꓶꓸ ꓙꓳ꓿ ꓖꓳ ꓡꓱ ꓗꓷ ꓡ ꓕꓽ ꓛꓱ ꓶ ꓠꓯ ꓞꓲꓽ ꓟ ꓖꓶ ꓡ ꓕꓽ ꓛꓲ ꓔꓱꓹ ꓗꓷ ꓙꓳ꓿ ꓮꓽ ꓘꓶꓸ ꓮꓽ ꓙꓳ ꓠꓽ ꓐꓯ ꓪꓴꓸ ꓖꓳ ꓡꓳ ꓪꓴꓸ ꓖꓳ ꓡꓳ ꓫꓸ ꓟ ꓗꓪ ꓕꓱ ꓡꓰ ꓔꓱꓹ ꓦ ꓕꓱ ꓡꓰ ꓔꓱꓹ ꓦ ꓤꓲ ꓠꓲ ꓞꓳ ꓟꓳꓽ ꓠꓬ ꓠꓯ ꓞꓲꓽ ꓜꓽ ꓪ ꓐꓯ ꓜꓽ ꓪ ꓪꓴꓸ ꓡꓰ ꓗꓶꓸ ꓗꓽ ꓠꓬ ꓪꓴꓸ ꓡꓰ ꓟꓽ ꓓ ꓡ ꓛꓱ ꓧꓶ ꓟꓹ ꓟꓽ ꓓ ꓡ ꓥꓳ ꓝꓮꓲ ꓘꓹ ꓟ ꓑꓶꓸ ꓓꓴ ꓜꓽ ꓠꓱ ꓜꓽ ꓠꓲꓹ ꓟꓽ ꓫꓵ ꓪꓴꓸ ꓟ ꓡꓰ ꓐꓰ ꓥ ꓪꓴ-ꓢ ꓐꓯ ꓘꓶ ꓥ ꓟꓲ ꓠ ꓠꓹ ꓠ ꓠꓹ ꓔꓬ ꓖꓶ ꓠꓲ ꓛꓲ ꓔꓱꓹ ꓗꓷ ꓗꓷ ꓚꓳ ꓗꓹ ꓡꓯꓼ ꓙꓰ ꓙ ꓟꓯꓻ ꓚꓳ ꓗꓹ ꓢꓷꓸ ꓠꓲ ꓟꓯꓻ ꓦ ꓥꓳ ꓐꓯ ꓠꓯꓹ ꓫꓵ ꓙꓲ ꓖꓴ ꓟꓽ ꓙꓳ꓿ ꓠꓴ ꓔꓯ ꓘꓪꓽ ꓡ ꓓꓴ ꓙꓲ ꓖꓴ ꓙꓳ ꓡ ꓓꓴ ꓟꓽ ꓙꓳ꓿ ꓪꓴ-ꓢ ꓐꓯ ꓘꓶ ꓕꓱ ꓟ ꓑ ꓙꓽ ꓡ ꓕꓽ ꓛꓲ ꓔꓱꓹ ꓕꓽ ꓗꓷ ꓦ ꓕꓲ ꓕꓳ ꓜꓽ ꓗꓷ ꓪꓴ ꓢꓲ ꓠꓲ ꓟꓷꓽ ꓠꓷꓹ ꓗꓪ ꓠꓬ ꓐꓬꓽ ꓡꓰ ꓐꓰ ꓛꓲ ꓬꓲ ꓦꓲ ꓟ ꓘꓴꓽ ꓘꓪꓽ ꓡ ꓝꓲ ꓕꓱ ꓘꓪ ꓡ ꓕꓯ ꓬꓳ ꓗꓪ ꓙꓳ ꓠꓲ ꓫꓵꓽ ꓙꓴꓽ ꓠꓯꓼ ꓙꓴꓽ ꓗꓪ ꓛꓲ ꓡ ꓕꓯ ꓠꓬ ꓕꓲ ꓞꓲꓼ ꓕꓲ ꓑ ꓟ ꓢꓯꓼ ꓟꓬ ꓝꓸ ꓟꓶˍ ꓟ ꓠꓬ ꓪꓴ-ꓢ ꓐꓯ ꓘꓶ ꓜꓽ ꓢꓲ ꓠꓲ ꓕꓱ ꓡꓱ ꓐꓰ ꓕꓱ ꓡꓱ ꓜꓽ ꓓꓵꓽ ꓡꓰ ꓢꓲ ꓪꓴꓸ ꓗꓪ ꓚꓳꓸ ꓠꓲ ꓬꓲ ꓢꓯꓼ ꓟ ꓕꓱ ꓡꓱ ꓐꓰ ꓪꓽ ꓠꓬꓲ ꓡ ꓟ ꓑꓶꓸ ꓓꓴ ꓢꓯꓼ ꓟꓬ ꓝꓸ ꓟꓶˍ ꓟ ꓠꓬ ꓪꓴ-ꓢ ꓐꓯ ꓘꓶ ꓑꓶꓸ ꓓꓴ ꓢꓯꓼ ꓟꓬ ꓝꓸ ꓟꓶˍ ꓥ꓿ ꓖꓳ ꓡꓱ ꓥ ꓟꓲ ꓢꓲ ꓒꓽ ꓘꓶꓻ ꓫꓵꓼ ꓕꓱ ꓟ ꓠꓽ ꓠꓲ ꓬꓰ-ꓢꓴ ꓠꓬ ꓠꓵꓻ ꓠꓲꓹ ꓓꓽ ꓟ ꓗꓪ ꓐꓰ ꓣꓳ ꓔꓯ ꓢꓯꓼ ꓟꓬ ꓝꓸ ꓖꓶ ꓡ ꓟ ꓐꓯ ꓘꓶ ꓕꓲ ꓟ ꓥ꓿ ꓪꓴꓸ ꓠꓬꓲ ꓬꓰ-ꓢꓴ ꓔꓯ ꓫꓸ ꓟꓳ ꓠꓲꓹ ꓑꓶꓸ ꓓꓴ ꓠꓴ ꓡꓰ ꓥꓪ ꓔꓯ ꓕꓲ ꓠꓬꓲ ꓠꓲꓹ ꓠꓵ ꓢꓲ ꓢꓯꓼ ꓟꓬ ꓬꓲ ꓛꓲ ꓢꓯꓼ ꓟꓬ ꓑ ꓡꓳ ꓫꓵꓽ ꓠꓽ ꓥꓪ ꓖꓶ ꓠꓴ ꓔꓯ ꓕꓲ ꓡꓲ ꓔꓲ ꓠꓲꓹ ꓠꓵ ꓥꓳ ꓟ ꓐꓯ ꓓꓴ ꓟ ꓣꓳ ꓬꓲ ꓣꓳ ꓠꓵ ꓠꓲꓹ ꓟꓳꓸ ꓖꓶ ꓓꓴ ꓟꓲ ꓥ ꓡꓳ꓿ ꓖꓳ ꓡꓱ ꓥ ꓟ ꓑꓶꓸ ꓓꓴ ꓕꓲ ꓟ ꓐꓯ ꓘꓶ ꓕꓲ ꓡꓱ ꓫꓵꓽ ꓔꓯ ꓟꓳꓸ ꓓꓵꓽ ꓙꓽ ꓢꓲ ꓠꓲ ꓕꓱ ꓟ ꓬꓰ-ꓢꓴ ꓠꓲ ꓬꓰ ꓔ ꓟ ꓘꓶꓻ ꓫꓵꓽ ꓥꓪ ꓠꓴ ꓪꓽ ꓢ ꓖꓪ ꓠꓬꓲ ꓑꓶꓸ ꓡꓰ ꓢꓲ ꓟꓳꓻ ꓡꓯꓽ ꓘꓳ ꓕꓲ ꓠꓬꓲ ꓗꓪ ꓛꓲ ꓕꓱ ꓟ ꓣꓱꓽ ꓠ ꓔ꓿ ꓟꓲ ꓠꓯ ꓗꓪ ꓔꓬ ꓕꓯ ꓕꓱ ꓟ ꓣꓱꓽ ꓠꓬꓲ ꓑꓶꓸ ꓡꓰ ꓢꓲ ꓛꓲ ꓕꓽ ꓠꓽ ꓠꓲ ꓣꓱꓽ ꓟꓽ ꓛꓲ ꓪ꓿ ꓖꓳ ꓡꓱ ꓥ ꓟ ꓑꓶꓸ ꓓꓴ ꓬꓰ-ꓢꓴ ꓔꓯ ꓓꓵꓽ ꓙꓽ ꓠꓹ ꓟ ꓠꓬ ꓬꓰ-ꓢꓴ ꓔꓯ ꓠꓬ ꓟꓳꓼ ꓡꓳ ꓢ ꓘꓪ ꓮ ꓕꓯ ꓟꓲ ꓓꓵꓽ ꓙꓽ ꓛꓲ ꓠ ꓔ꓿ ꓠꓬꓲ ꓠꓬꓲ ꓟꓲ ꓢꓲ ꓒꓽ ꓘꓶꓻ ꓫꓵꓽ ꓡꓰ ꓟꓽ ꓞꓲ ꓮꓽ ꓠꓱ ꓗꓪ ꓟ ꓙꓵꓻ ꓠꓲꓹ ꓙꓳ ꓢꓴ ꓐꓴ ꓠꓬ ꓦꓲ ꓗꓪ ꓥ ꓟꓲ ꓬꓲ ꓪꓽ ꓜꓲ ꓡꓯꓽ ꓘꓳˍ ꓕꓯ ꓑ ꓑ ꓦꓶꓽˍ ꓥ ꓙꓳ꓿ ꓚꓲ ꓣꓱꓽ ꓕꓲ ꓘꓶꓽ ꓖꓱ ꓡꓰ ꓠꓲ ꓬꓰ-ꓢꓴ ꓔꓯ ꓓꓵꓽ ꓙꓽ ꓢꓲ ꓖꓱˍ ꓕꓯ ꓳꓸ ꓟ ꓥꓳ꓿ ꓮꓸ ꓙꓬ ꓕꓲ ꓘꓶꓽ ꓓꓳ ꓡꓰ ꓖꓳ ꓟ ꓥꓳ꓿ ꓑ ꓑ ꓕꓲ ꓘꓰꓸ ꓤ ꓤ ꓡꓰ ꓠꓲ ꓢꓲ ꓒꓽ ꓬꓰ-ꓢꓴ ꓔꓯ ꓓꓵꓽ ꓙꓽ ꓢꓲ ꓙꓽˍ ꓕꓯ ꓖꓳ ꓟ ꓥꓳ꓿ ꓳꓸ ꓟ ꓠꓬ ꓬꓰ-ꓢꓴ ꓔꓯ ꓓꓵꓽ ꓙꓽ ꓠꓹ ꓟ ꓠꓬ ꓟꓽ ꓠꓽ ꓠ ꓓꓵꓽ ꓙꓽˍ ꓕꓯ ꓠꓬ ꓟꓽ ꓠꓽ ꓠ ꓢꓲ ꓒꓽ ꓐꓰ ꓙꓻ ꓡꓯꓽ ꓘꓳ ꓝꓲˍ ꓟ ꓬꓲ ꓟꓸ ꓟꓲꓽ ꓥ ꓪ꓿ ꓕꓲ ꓫꓵꓽ ꓟꓳꓻ ꓟꓳꓻ ꓫꓵꓽ ꓕꓲ ꓟ ꓕꓲ ꓗꓪ ꓟꓽ ꓔꓲ ꓦ ꓥꓳ ꓐꓯ ꓥꓳ ꓐꓯ ꓠꓬ ꓦ ꓐ ꓕꓲ ꓟ ꓢꓲ ꓕꓲ ꓧꓶꓸ ꓗꓷ ꓥꓳ ꓐꓯ ꓠꓯ ꓕꓲ ꓡꓰ ꓔꓲ ꓦ ꓢꓲ ꓜꓽ ꓕꓲ ꓑ ꓟ ꓔꓲ ꓠꓽ ꓮ ꓡꓲ ꓟ ꓖꓶ ꓞꓳ ꓟꓶ ꓖꓶ ꓓꓵꓽ ꓙꓽ ꓗꓴꓸ ꓢꓲ ꓥꓳ꓿ ꓡꓯꓼ ꓐꓳ ꓔꓶꓸ ꓓꓴ ꓥꓪ ꓥꓪ ꓚꓬꓴ ꓢꓲ ꓒꓽ ꓫꓵꓻ ꓐꓯ ꓟ ꓪꓴꓸ ꓡꓰ ꓓꓵꓽ ꓙꓽ ꓡ ꓪꓴꓸ ꓫꓵ ꓥꓳ꓿ ꓖꓳ ꓡꓱ ꓥ ꓟꓲ ꓕꓱ ꓟ ꓟꓽ ꓜꓽ ꓠꓬꓹ ꓔ ꓟꓽ ꓜꓽ ꓕꓽ ꓠꓽ ꓮꓽ ꓘꓶꓸ ꓟꓲ ꓟꓲ ꓖꓴ ꓟ ꓥ ꓠꓴ ꓮꓽ ꓙꓵ ꓙꓵ ꓜꓶꓸ ꓜꓶꓸ ꓟꓽ ꓓꓵꓽ ꓙꓽ ꓡ꓿ ꓬꓰ-ꓢꓴ ꓣꓳ ꓐꓱ ꓡꓯꓼ ꓐꓳ ꓔꓶꓸ ꓓꓴ ꓮ ꓡꓲ ꓫꓵꓻ ꓙ ꓟ ꓔꓯ ꓡꓰ ꓚꓬꓹ ꓚꓬꓹ ꓟꓽ ꓠ ꓬꓲ ꓗꓴꓸ ꓢꓲ ꓥ꓿ ꓪꓴꓸ ꓠꓬꓲ ꓟꓽ ꓠꓽ ꓠ ꓠꓴ ꓪꓽ ꓜꓲ ꓡꓯꓽ ꓘꓳˍ ꓕꓯ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯˍ ꓟ ꓠꓬ ꓬꓲ ꓘꓶꓽ ꓫꓵꓼ ꓕꓱ ꓟ ꓔꓯ ꓠꓬ ꓡꓲ ꓥ ꓟꓲ ꓟꓲ ꓡꓰ ꓝꓲ ꓟꓽ ꓓ ꓐꓯˍ ꓟ ꓥ꓿ ꓖꓳ ꓠꓬꓲ ꓠꓬꓲꓸ ꓟꓲ ꓣꓳ ꓠꓯ ꓢꓲ ꓒꓽ ꓬꓰ-ꓢꓴ ꓬꓲ ꓧꓪꓽ ꓬꓲ ꓫꓵꓽ ꓐꓯˍ ꓟ ꓠꓬꓲꓽ ꓔꓱꓹ ꓙꓳˍ ꓟ ꓑꓶꓸ ꓓꓴ ꓕꓲ ꓔꓱꓹ ꓟ ꓠꓽ ꓠꓲ ꓪꓴ-ꓢ ꓐꓯ ꓘꓶꓽ ꓔꓯ ꓐꓯˍ ꓥꓳ꓿ ꓣꓳ ꓠꓬ ꓪꓴ-ꓢ ꓐꓯ ꓘꓶꓽ ꓜꓽ ꓠꓬꓹ ꓗꓪ ꓠꓲ ꓕꓱ ꓡꓱ ꓜꓽ ꓠꓬꓹ ꓥꓳ꓿ ꓜꓽ ꓠꓬꓹ ꓢꓴ ꓥ ꓕ ꓑꓳꓸ ꓠꓬ ꓢꓴ ꓔꓯ ꓗꓪ ꓟꓸ ꓒ ꓠꓲ ꓥ ꓟꓬꓽ ꓟꓬꓹ ꓕꓱ ꓡꓱ ꓐꓯ ꓖꓶ ꓡ ꓕꓽ ꓥ ꓠꓬ ꓘꓳ ꓣꓴ ꓦ ꓐꓯ ꓢꓲ ꓠꓲ ꓕꓱ ꓗꓪ ꓬꓲꓻ ꓓꓳ ꓡ ꓟ ꓟꓲ ꓙ ꓖꓴ ꓟ ꓟꓽ ꓫꓱꓽ ꓥꓳ ꓐꓯ ꓠꓬ ꓬꓲ ꓖꓴ ꓛꓲ ꓐꓯˍ ꓟ ꓡꓰ ꓐꓰ ꓗ ꓡ ꓥ꓿ ꓖꓳ ꓠꓬꓲ ꓐꓯ ꓘꓶ ꓕꓱ ꓠꓬꓲ ꓘꓶ ꓔꓯ ꓚꓵ ꓔ ꓢꓲ ꓠꓲ ꓣꓳ ꓥ ꓟꓲ ꓢꓲ ꓒꓽ ꓔꓯ ꓫꓸ ꓟꓳ ꓠꓲꓹ ꓑꓶꓸ ꓓꓴ ꓬꓲ ꓠꓵ ꓠꓲꓹ ꓣꓳ ꓐꓱ ꓶ ꓮ ꓡꓲ ꓛꓲ ꓖꓶ ꓗꓷ ꓟ ꓔꓯ ꓚꓵ ꓔ ꓢꓲ ꓠꓲ ꓣꓳ ꓤ ꓣꓳ ꓓꓳ ꓪ ꓡꓰ ꓝꓲ꓿ ꓮ ꓡꓲ ꓕꓲ ꓣꓳ ꓥ ꓟꓲ ꓘꓳ ꓡꓱ ꓕꓳ ꓢꓳ ꓕꓱ ꓡꓱ ꓔ ꓟ ꓑꓶꓸ ꓓꓴ ꓬꓲ ꓪꓽ ꓠꓬ ꓦ ꓦ ꓜꓽ ꓕꓽ ꓠꓻ ꓓꓴ ꓒꓬꓽ ꓓꓴˍ ꓟꓲ ꓟꓽ ꓠꓲꓹ ꓮꓽ ꓘꓶꓸ ꓙꓳˍ ꓥ ꓙꓳ꓿ ꓞꓳ ꓤ ꓟ ꓧꓪꓽ ꓖꓳ ꓓꓱ ꓡꓳꓹ ꓢꓴ ꓥ ꓟꓲ ꓮꓽ ꓘꓶꓸ ꓙꓳˍ ꓥ ꓙꓳ꓿ ꓖꓳ ꓡꓱ ꓠꓬꓲ ꓕꓱ ꓟ ꓕꓲ ꓔꓱꓹ ꓢꓪꓸ ꓠꓬꓲ ꓐꓯ ꓦ ꓦ ꓗꓹ ꓬꓲ ꓐꓯ ꓠꓬ ꓬꓲ ꓖꓳ ꓡꓱ ꓔꓲ ꓠꓲ ꓛꓬ ꓒꓵꓽ ꓟ ꓠꓲ ꓕꓲ ꓔꓲ ꓡꓽꓳ ꓫꓵꓽ ꓥ꓿ ꓪꓴꓸ ꓠꓬ ꓡꓰ ꓕꓱ ꓥ ꓟꓲ ꓠꓲꓹ ꓟ ꓠꓯꓸꓼ ꓗꓪ ꓜꓲ ꓜꓲ ꓓꓵꓽ ꓙꓽ ꓢꓲ ꓠꓲ ꓣꓴ ꓤ ꓗꓪ ꓡꓰ ꓝꓲ ꓐꓯ ꓠꓴ ꓟ ꓟꓽ ꓓ ꓟꓽ ꓢ ꓘꓶꓽ ꓫꓵꓽ ꓔꓯ ꓟꓴ ꓕꓲ ꓗꓪ ꓥꓳ꓿ ꓟꓲꓽ ꓙ ꓢꓴ ꓐꓴ ꓡꓯꓼ ꓫꓵ ꓡ ꓢꓲ ꓠꓲ ꓣꓱꓽ ꓙ ꓓꓴ ꓬꓰ ꓡꓯ꓿ ꓢꓲ ꓒꓽ ꓘꓶꓽ ꓫꓵꓽ ꓔꓯ ꓟꓴ ꓟ ꓕꓱ ꓡꓱ ꓪꓽ ꓘꓴ ꓩꓴ ꓡ ꓠꓲ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓠꓴ ꓪꓴꓸ ꓟꓶꓽ ꓗꓪ ꓟ ꓤ ꓔꓲꓸ ꓬꓰ-ꓢꓴ ꓙꓲ-ꓢꓴ ꓠꓬ ꓥꓪ ꓠꓴꓽ ꓐꓱ ꓶ ꓥꓪ ꓠꓴꓽ ꓡꓰ ꓐꓰ ꓠꓲꓹ ꓒꓴ ꓠꓲꓹ ꓙꓬ ꓟ ꓧꓪꓽ ꓙꓳ ꓫꓵꓽ ꓙꓳ ꓢꓴ ꓟꓴꓽ ꓗꓴꓸ ꓫꓵꓻ ꓗꓴꓸ ꓟ ꓠꓻ ꓗꓴꓸ ꓟ ꓢꓲꓽ ꓓꓳ ꓗꓴꓸ ꓟ ꓞꓳ ꓤ ꓒꓬꓱꓼ ꓡ ꓠꓹ ꓟ ꓠꓴ ꓡꓰ ꓬꓰ ꓢꓲ ꓠꓬꓲ ꓥꓪ ꓠꓴꓽ ꓛꓬꓻ ꓒꓵꓽ ꓙꓵꓻ ꓡꓱꓸ ꓠꓬ ꓠꓴ ꓕꓯꓽ ꓢꓲ ꓗꓪ ꓚꓰꓹ ꓗꓸ ꓠꓬꓲ ꓠꓬꓲꓸ ꓟꓲ ꓥꓪ ꓠꓴꓽ ꓠꓬ ꓠꓴ ꓔꓯ ꓮꓽ ꓐꓽ ꓐꓹ ꓐ ꓘꓴ ꓐ ꓡ ꓟ ꓠꓬ ꓕꓱ ꓟ ꓑꓶꓸ ꓓꓴ ꓥ꓿ ꓖꓳ ꓠꓬꓲ ꓟꓲꓽ ꓙ ꓢꓴ ꓡꓯꓼ ꓒꓯꓹ ꓗꓪ ꓔꓯꓹ ꓔ ꓟ ꓑꓸ ꓑꓸ ꓐꓰ ꓡꓴ ꓗꓶꓸ ꓕꓱ ꓟ ꓥ ꓟꓲ ꓢꓲ ꓒꓽꓳ ꓠꓴ ꓠꓲ ꓥꓪ ꓠꓴꓽ ꓔꓯ ꓕꓴ ꓪꓽ ꓖꓶ ꓔꓬ ꓟ ꓠꓴ ꓟꓽ ꓫꓵ ꓧꓶꓸ ꓕꓯ ꓕꓲ ꓟꓶꓼ ꓘꓶꓽ ꓗꓪ ꓛꓳꓽ ꓒꓯꓹ ꓐꓴ ꓔꓯ ꓕꓴ ꓪꓽ ꓖꓶˍ ꓟ ꓡꓰ ꓐꓰ ꓐꓳ ꓠꓲꓹ ꓗꓪ ꓔꓬ ꓟ ꓠꓴ ꓤ ꓠꓴ ꓠꓲ ꓐꓴ ꓔꓯ ꓥ ꓟꓲ ꓠꓴ ꓕꓴ ꓪꓽ ꓕꓱ ꓟ ꓟꓲꓽ ꓙ ꓢꓴ ꓡꓯꓼ ꓒꓯꓹ ꓗꓪ ꓔꓯꓹ ꓔ ꓥ꓿ ꓬꓲ ꓪꓽ ꓡꓯꓼ ꓒꓯꓹ ꓗꓪ ꓔꓯꓹ ꓔ ꓥ ꓟꓲ ꓠꓴ ꓡꓯꓼ ꓒꓯꓹ ꓗꓪ ꓔꓯꓹ ꓔ ꓟ ꓡꓰ ꓐꓰ ꓠꓴ ꓥꓪ ꓠꓴꓽ ꓮꓽ ꓙꓵ ꓢꓴ ꓕꓯꓽ ꓢꓲ ꓗꓪ ꓶꓻ ꓥꓳ ꓙꓰ ꓖꓴ ꓩꓴ ꓡꓯ꓿ ꓑꓸ ꓑꓸ ꓠꓬ ꓠꓴ ꓖꓳ ꓓꓱ ꓮ ꓡꓲ ꓫꓸ ꓙꓵ ꓗꓷ ꓟ ꓐꓰ ꓮ ꓡꓲ ꓠꓻ ꓜꓲꓽ ꓗꓷ ꓟ ꓔꓯ ꓚꓵꓸ ꓟꓶ ꓠꓹ ꓟ ꓡꓴ ꓗꓶꓸ ꓠꓬ ꓢꓯꓼ ꓟꓬ ꓮ ꓡꓲ ꓞꓷꓹ ꓗꓷ ꓟ ꓫꓵꓻ ꓗꓷ ꓟ ꓡꓱꓽ ꓜꓴ ꓗꓪ ꓢ ꓦꓬꓼ ꓓꓯꓹ ꓟ ꓔꓯ ꓓꓵꓽ ꓙꓽ ꓢꓲ ꓠꓲ ꓫꓸ ꓟꓳ ꓠꓲꓹ ꓑꓶꓸ ꓓꓴ ꓘꓶꓽ ꓫꓵꓽ ꓕꓱ ꓟ ꓔꓯ ꓣꓴ ꓤ ꓣꓴ ꓓꓴ ꓢꓴ ꓒꓬꓱꓼ ꓡ ꓝꓲ ꓡꓯ꓿ ꓠꓴ ꓤ ꓠꓴ ꓠꓱ ꓐꓴ ꓕꓲ ꓣꓳ ꓡꓰ ꓕꓲ ꓣꓳ ꓠꓯꓸꓼ ꓗꓪ ꓓꓵꓽ ꓙꓽˍ ꓟ ꓗꓪ ꓠꓴ ꓠꓲꓹ ꓡꓶꓽ ꓔꓯ ꓜꓯꓻ ꓟꓽ ꓧꓳꓽˍ ꓟ ꓬꓲ ꓫꓵꓹ ꓙꓵꓽ ꓟꓲ ꓡꓲ ꓗꓷ ꓟ ꓟꓲ ꓙꓳˍ ꓐꓹ ꓐꓳ ꓓꓵꓽ ꓙꓽ ꓛꓲ ꓢꓲ ꓛꓬꓻ ꓬꓲ ꓔꓬ ꓢꓴˍ ꓟꓲ ꓙꓳˍ ꓮꓽ ꓙꓵ ꓔꓯ ꓐꓹ ꓐꓳ ꓠꓴ ꓠꓵꓻ ꓠꓲꓹ ꓗꓪ ꓐꓰ ꓖꓼ ꓖꓶ ꓡꓯ꓿ ꓖꓳ ꓡꓱ ꓢꓲ ꓕꓲ ꓠꓬꓲ ꓗꓸ ꓠꓯꓸ ꓕꓲ ꓠꓬꓲ ꓠꓴ ꓔꓯ ꓠꓲꓹ ꓠꓴˍ ꓟ ꓗꓪ ꓟꓬꓽ ꓠꓬꓲ ꓐꓶꓹ ꓠꓬꓲ ꓪꓴꓽ ꓡ ꓟꓴ ꓡ ꓝꓲ꓿ ꓖꓳ ꓠꓬꓲ ꓠꓴ ꓔꓯ ꓓꓵꓽ ꓙꓽ ꓛꓲ ꓡ ꓠꓹ ꓟ ꓢꓲ ꓒꓽ ꓘꓶꓽ ꓫꓵꓽ ꓑꓶ ꓖꓶ ꓤ ꓡꓯꓽ ꓘꓳ ꓠꓹ ꓟ ꓮꓽ ꓙꓵ ꓓꓰꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿